ꓙꓵꓽ ꓢꓶ ꓧꓪ ꓧꓪ ꓠꓬꓲ ꓠꓬꓲ ꓟ ꓓꓳ ꓔꓯ ꓮ ꓣꓱ ꓡꓲ ꓢꓴ ꓗꓪ ꓐꓰ ꓐꓯ ꓐꓶ ꓩꓴ ꓡ ꓥꓳ꓿ ꓓꓳ ꓫꓵ ꓕꓲ ꓗꓳꓸ ꓔ ꓬꓲ ꓠꓹ ꓟꓳ ꓫꓸ ꓗ ꓗꓷ ꓔꓯ ꓝꓮꓲ ꓒꓴ ꓟ ꓓꓳ꓿ ꓓꓳ ꓫꓵ ꓠꓬꓲ KIO ꓮ ꓢꓳ ꓬꓰ ꓡꓰ ꓒꓴ ꓔ ꓟ ꓢꓳ ꓙꓳ ꓗꓪ ꓞꓲ ꓔ ꓧꓪ ꓡꓰ ꓢꓴ ꓟꓬꓱ ꓐꓯ ꓐꓶ ꓟ ꓓꓳ꓿ ꓓꓳ ꓫꓵ ꓢ ꓠꓯ-ꓙꓲ-ꓣꓲ-ꓬ ꓗꓪ ꓗ ꓕꓱ ꓡꓰ ꓪꓽ ꓘꓴ ꓦꓲ ꓗꓪ ꓡ ꓞꓳ ꓐꓶ ꓢꓰꓼ ꓡ ꓟ ꓑꓶ ꓓꓴ ꓡ ꓞꓳ ꓮ ꓟꓬ ꓫꓬ ꓟ ꓓꓳ꓿ ꓓꓳ ꓫꓵ ꓕꓲ ꓔꓯ ꓝꓸ ꓢꓷ ꓐꓯ ꓐꓶ ꓩꓴ ꓡ ꓥꓳ꓿ ꓗꓳꓸ ꓔ ꓬꓲ ꓠꓹ ꓟꓳ ꓫꓸ ꓗ ꓗꓷ ꓔꓯ ꓝꓮꓲ ꓒꓴ ꓟ ꓓꓳ꓿ ꓗꓳ-ꓪꓲ ꓠꓽ ꓫꓵ ꓐꓶ ꓓꓴ ꓑꓲ ꓦ ꓟ ꓗꓳꓸ ꓔ ꓬꓲ ꓠꓹ ꓟꓳ ꓫꓸ ꓗ ꓗꓷ ꓔꓯ ꓛꓳ ꓦ ꓛꓳ ꓠꓬꓲ ꓔꓯ ꓝꓮꓲ ꓒꓴ ꓟ ꓥꓳ꓿ ꓖꓳ ꓡꓱ ꓥ ꓟꓲ ꓓꓴ ꓓꓴ ꓙꓲ ꓢꓴ ꓑ ꓫꓵ ꓪꓴ ꓠꓬ ꓗꓳ-ꓪꓲ-19 ꓠꓽ ꓫꓵ ꓗ ꓕ ꓠꓹ ꓟ ꓤ ꓟꓳ ꓠꓹ ꓟ ꓐꓱ ꓐꓯ ꓐꓶ ꓔ ꓟ ꓡꓰ ꓐꓰ ꓛꓳ ꓢꓲ ꓓꓴ ꓓꓴ ꓙꓲ ꓠꓹ ꓔ ꓟ ꓥꓳ꓿ ꓬꓲ ꓠꓹ ꓗꓪ ꓙꓲ ꓕꓯ ꓖꓳ ꓗꓪ ꓔꓬ ꓢꓴ ꓑ ꓫꓵ ꓪꓴ ꓠꓬ ꓐꓳ-ꓓ-ꓑ ꓐꓰ ꓪꓰ-ꓢ ꓓꓴ ꓓꓴ ꓙꓲ ꓠꓹ ꓟ ꓔꓯ-ꓑꓳ-ꓣ-ꓣꓲ ꓐꓳ-ꓓ-ꓑ ꓕꓱ ꓠꓬꓲ ꓫꓵ ꓐꓰ ꓙꓲ ꓚꓳ ꓝꓲ ꓟ ꓥꓳ꓿ ꓗꓳꓸ ꓔ ꓗꓪ ꓙꓲ ꓚꓳ ꓢꓴ ꓕꓯ ꓞꓳ ꓫꓵ ꓪꓴ ꓬꓲ ꓠꓹ ꓗꓪ ꓐꓰ ꓝꓮꓲ ꓓꓴ ꓡ ꓟ ꓟꓬ ꓟ ꓞꓳ ꓫꓵ ꓪꓴ ꓔꓯ ꓠꓯꓸ ꓞꓲ ꓟꓬꓱ ꓢꓲ ꓒ ꓐꓴ ꓡꓰ ꓐꓯ ꓐꓶ ꓔ ꓟ ꓡꓰ ꓐꓰ ꓓꓴ ꓓꓴ ꓙꓲ ꓢꓴ ꓐꓴ ꓔꓯ ꓠꓯꓸ ꓞꓲ ꓙꓽ ꓖꓶ ꓠꓹ ꓟ ꓔꓯ ꓥ ꓟꓲ ꓢꓷ ꓪ ꓡꓳ꓿ ꓓꓳ ꓫꓵ ꓠꓬꓲ ꓔꓯ ꓝꓸ ꓢꓷ ꓐꓯ ꓐꓶ ꓩꓴ ꓡ ꓥꓳ꓿ KIO ꓮ ꓢꓳ ꓬꓰ ꓡꓰ ꓒꓴ ꓔ ꓟ ꓢꓳ ꓙꓳ ꓗꓪ ꓞꓲ ꓔ ꓧꓪ ꓡꓰ ꓢꓴ ꓟꓬꓱ ꓐꓯ ꓐꓶ ꓟ ꓓꓳ꓿ KIO ꓮ ꓢꓳ ꓬꓰ ꓙꓽ ꓟ ꓟꓴ ꓘꓴ ꓗꓪ 2021 ꓘꓳ 2022 ꓘꓳ ꓞꓲ ꓔ ꓧꓪ ꓡꓰ ꓢꓴ ꓟꓬꓱ ꓔꓯ ꓛꓳ ꓦ ꓛꓳ ꓠꓬꓲ ꓕꓯ ꓐꓯ ꓐꓶ ꓔ ꓟ ꓥꓳ꓿ ꓕꓳ ꓘꓳ ꓢꓴ ꓙꓳ ꓟ 2192 ꓣꓳ ꓗꓪ ꓐꓰ 1680 ꓣꓳ ꓧꓪ ꓡꓰ ꓐꓰ ꓢꓷ ꓪ ꓡꓳ꓿ ꓧꓪ ꓡꓰ ꓢꓴ ꓙꓳ ꓟ ꓐꓴ ꓠꓬ KIO ꓮ ꓢꓳ ꓬꓰ ꓗꓪ ꓐꓰ ꓒꓴ ꓔ ꓟ ꓟꓬꓽ ꓙ ꓬꓰ ꓗꓳ-ꓡꓲ꓾ ꓟꓬꓽ ꓙ ꓬꓰ ꓲ-ꓢꓲ-ꓔꓴ-ꓚꓴ ꓮꓽ ꓮꓲ-ꓙꓴ-ꓗꓷ-ꓫꓵ꓾ Institute of English Program, Federal Law Academy ꓕꓲ ꓢꓳ ꓙꓳ ꓗꓪ ꓢꓷ ꓪ ꓓꓻ ꓡꓳ ꓐꓰ ꓢꓷ ꓪ ꓡꓳ꓿ ꓓꓳ ꓫꓵ ꓢ ꓔꓯ ꓐꓯ ꓐꓶ ꓩꓴ ꓡ ꓥꓳ꓿ ꓠꓯ-ꓙꓲ-ꓣꓲ-ꓬ ꓗꓪ ꓗ ꓕꓳ ꓡꓰ ꓪꓽ ꓗꓴ ꓦꓲ ꓗꓪ ꓡ ꓞꓳ ꓐꓶ ꓢꓰꓼ ꓡ ꓟ ꓑꓶ ꓓꓴ ꓡ ꓞꓳ ꓮ ꓟꓬ ꓫꓬ ꓟ ꓓꓳ꓿ ꓠꓯ-ꓙꓲ-ꓣꓲ-ꓬ ꓐꓶ ꓓꓴ ꓗꓴ ꓟꓶ ꓪꓴꓸ ꓓꓳ ꓗꓴꓷꓼ ꓫꓴ ꓗꓪ ꓔꓬ ꓟ ꓢꓰꓽ ꓩ-ꓣꓯ-ꓢꓲ ꓢꓰ-ꓪꓲ-ꓬ ꓪꓽ ꓗꓴ ꓦꓲ ꓗꓪ ꓪꓽ ꓘꓴ ꓔꓬ ꓢꓴ ꓔꓯ ꓐꓳ ꓡ ꓞꓳ ꓐꓰ ꓐꓶ ꓢꓰꓼ ꓡ ꓟ ꓑꓶ ꓓꓴ ꓡ ꓞꓳ 50 ꓣꓳ ꓛꓲ ꓫꓵ ꓡꓰ ꓐꓰ ꓠꓯ-ꓙꓲ-ꓣꓲ-ꓬ ꓗꓴꓷꓼ ꓢꓲ ꓒ ꓪꓴ ꓡꓰ ꓐꓯ ꓡꓳ꓿ ꓫꓵ ꓡꓰ ꓢꓴ ꓗꓪ ꓤ ꓠꓱ ꓤ ꓥ ꓟꓲ ꓐ ꓢꓲ ꓪꓽ ꓘꓴ ꓧꓳ ꓪꓴ ꓢꓴ ꓔꓲ ꓒ ꓔꓯ ꓥ ꓟꓲ ꓧꓳ ꓡꓰ ꓐꓰ ꓐꓯ ꓡꓳ꓿ ꓮ ꓟꓬ ꓣꓳ ꓫꓵ ꓡꓰ ꓟ ꓗꓹ ꓔꓯ ꓠꓬ ꓠꓯ-ꓙꓲ-ꓣꓲ-ꓬ ꓗꓴꓷꓼ ꓙꓵꓽ ꓢꓴ ꓐꓴ ꓡꓰ ꓟꓽ ꓐꓯ ꓐꓶ ꓢꓯꓼ ꓟ ꓥꓳ꓿ ꓕꓱ ꓡꓱ ꓬꓰ ꓟ ꓔꓯ ꓠꓬ ꓮ ꓡꓲ ꓕꓲ ꓣꓳ ꓡꓰ ꓬꓰ ꓟ ꓔꓯ ꓥ ꓟꓲ ꓟꓽ ꓢꓶ ꓔ ꓢꓲꓽ ꓟꓽ ꓥꓳ ꓐꓰ ꓢꓶ ꓪꓽ ꓡꓳ꓿